ꓮꓽ ꓚꓵ ꓢꓴ ꓧꓪ ꓧꓪ ꓠꓬꓲ ꓠꓬꓲ ꓫꓬꓹ ꯊꓳ ꓬꓲ ꓠꓹ ꓟ ꓢꓲ ꓠꓬ ꓡꓴꓽ ꓘꓹ ꯊꓳ ꓶ 1 ꓕꓱ 26 ꓝꓲ ꓗꓪ ꓐꓰ 38 ꓝꓲ ꓗꓪ ꓛꓲ ꓣꓳ ꓥꓳ꓿ ꓬꓰ-ꓢꓴ ꓦꓵꓻ ꓡ ꓠꓹ ꓟ ꓓꓴ ꓦ ꓐ ꓛꓳꓽ ꓟ ꓗꓸ ꓠꓯ ꓪꓴ-ꓢ ꓡꓰ ꓟꓴꓽ ꓗꓪ ꓝꓲ ꓓꓴ ꓛꓬꓼ ꓐꓶ ꓡꓶ ꓔꓯ ꓖ-ꓡꓲ-ꓡꓲ ꓟꓴ ꓠ-ꓢ-ꓡꓱ ꓟꓲ ꓔ ꓟ ꓡꓳ ꓒꓱ ꓗꓪ ꓟ-ꓡꓲ ꓟꓬꓱ ꓔ ꓟ ꓤ ꓟꓶ ꓡꓰ ꓛꓲ ꓔꓬ ꓗꓪ ꓝꓲ ꓩꓴ ꓗꓷ ꓡꓳ꓿ ꓟ-ꓡꓲ ꓠꓬ ꓬꓳ-ꓢꓴ ꓟꓬꓱ ꓔ ꓟ ꓓ-ꓪꓴ ꓞꓲꓼ ꓤ ꓡꓰ ꓤ ꓕꓲ ꓣꓳ ꓔꓯ ꓠꓲꓹ ꓒꓴ ꓔ ꓟ ꓥ ꓡꓳ꓿ ꓟꓴꓽ ꓗꓪ ꓝꓲ ꓓꓴ ꓠꓬ ꓟ-ꓡꓲ ꓔꓬ ꓗꓪ ꓓꓴ ꓡꓰ ꓢꓲ ꓣꓱꓽ ꓛꓰ ꓟꓶ ꓢꓴ ꓧꓪ ꓧꓪ ꓢꓲ ꓒꓽ ꓠꓬ ꓠꓴ ꓐꓲ ꓔꓬ ꓡꓳ ꓐꓯˍ ꓡꓳ꓿ ꓩꓴ ꓗꓹ ꓐꓯ ꓘꓶ ꓕꓱ ꓟ ꓔꓯ ꓟ-ꓡꓲ ꓮꓽ ꓘꓶꓸ ꓓꓳꓽ ꓙ ꓟꓶ ꓡꓰ ꓢꓲ ꓐꓯ ꓘꓶ ꓕꓱ ꓟ ꓬꓲ ꓟꓸ ꓟꓲ ꓮꓸ ꓫꓵ ꓥ ꓟ ꓟꓽ ꓢꓷꓸ ꓠꓬꓲ ꓓꓳꓽ ꓙ ꓫꓸ ꓔꓬ ꓡꓳ꓿ ꓟꓴꓽ ꓗꓪ ꓝꓲ ꓓꓴ ꓡꓰ ꓬꓲ ꓔꓯ ꓟ-ꓡꓲꓳ ꓕꓽ ꓙꓳ꓿ ꓮ ꓡꓲꓳ ꓐꓰ ꓠꓬ ꓠꓴ ꓠꓽ ꓪꓴ-ꓢ ꓣꓱꓽ ꓛꓰ ꓟꓶ ꓖꓴ꓿ ꓠꓴ ꓠꓬ ꓤ ꓠꓱ ꓶꓻ ꓡꓰ ꓢꓲ ꓤ ꓕꓲ ꓣꓳ ꓦꓵꓻ ꓡ ꓥꓳ꓿ ꓠꓴ ꓠꓬ ꓬꓲ ꓔꓯ ꓬꓰ-ꓢꓴ ꓟꓬꓱ ꓖꓶ ꓠ ꓗꓹ ꓡꓳ꓿ ꓬꓲ ꓠꓬ ꓪꓴꓽˍ ꓟ ꓒꓬꓱꓼ ꓡ ꓥꓳ꓿ ꓬꓲ ꓔꓯ ꓠꓬ ꓟꓴ ꓡꓳꓹ ꓬꓰ ꓢꓴ ꓬꓲ ꓮ ꓐꓲ ꓘꓴꓽˍ ꓥꓳ꓿ ꓢꓲ ꓒꓽ ꓪꓴ-ꓢ ꓡꓰ ꓬꓲ ꓒꓴꓽ ꓒ ꓓ-ꓪꓴ ꓙꓴꓽ ꓪꓴꓸ ꓕꓲ ꓠꓬ ꓬꓲ ꓔꓯ ꓖꓶˍ ꓥꓳ꓿ ꓖꓳ ꓡꓱ ꓢꓲ ꓬꓲ ꓠꓬ ꓓꓲꓽ ꓢꓲꓽ ꓓꓰꓽ ꓑ ꓬ-ꓗꓴ ꓞꓲꓼ ꓤ ꓡꓰ ꓤ ꓐꓴ ꓪ ꓔꓲ ꓣꓱꓽˍ ꓥꓳ꓿ ꓬꓲ ꓗꓴꓷꓼ ꓠꓬ ꓮ ꓕꓯꓽ ꓟꓲ ꓟꓽ ꓡꓳꓹ ꓬꓰ ꓐꓯˍ ꓡꓳ꓿ ꓟ-ꓡꓲ ꓡꓰ ꓟꓴꓽ ꓗꓪ ꓝꓲ ꓓꓴ ꓔꓯ ꓥꓪ ꓠꓬ ꓤ ꓟꓶ ꓡꓰ ꓛꓲ ꓥ ꓠꓬꓲ ꓕꓱ ꓟ ꓮ ꓡꓲ ꓒꓬꓱꓼ ꓡ ꓓ ꓢꓰꓽ ꓐꓯ ꓖꓶˍ ꓕꓯ ꓟꓴꓽ ꓗꓪ ꓝꓲ ꓓꓴ ꓡꓰ ꓬꓲ ꓔꓯ ꓫꓵꓽ ꓫꓬꓹ ꓟ ꓦ ꓠꓬ ꓠꓴ ꓔꓯ ꓬꓲꓼ ꓡ ꓢꓲ ꓟꓴ ꓡꓳꓹ ꓬꓰ ꓢꓴ ꓬꓲ ꓪꓽ ꓠꓬꓲˍ ꓟ ꓡꓰ ꓠꓴ ꓔꓯ ꓑꓲ ꓡꓬ ꓥꓳ꓿ ꓖꓳ ꓡꓱ ꓠꓬꓲ ꓠꓴ ꓦꓵꓻ ꓠꓹ ꓟ ꓫꓵꓽ ꓫꓬꓹ ꓟ ꓤ ꓠꓱ ꓖꓳ ꓟ ꓔꓯ ꓠꓬ ꓪꓴ-ꓢ ꓮ ꓐꓲ ꓐꓲ ꓘꓴꓽˍ ꓥꓳ꓿ ꓠ ꓠꓹ ꓠꓴ ꓫꓵꓽ ꓠꓴ ꓧꓪꓽ ꓬꓲ-ꓡꓲ-ꓫꓸ-ꓒꓰ ꓠꓬ ꓞꓲꓼ ꓪꓴꓽ ꓡꓰˍ ꓟꓲ ꓬꓲ ꓠꓬ ꓤ ꓕꓲ ꓣꓳ ꓶꓻ ꓞꓹ ꓡꓳ꓿ ꓧꓶꓸ ꓕꓯ ꓢꓴ ꓡꓰ ꓬꓲ ꓔꓯ ꓞꓳ ꓡꓱꓽ ꓟ ꓐꓰ ꓘꓴꓻˍ ꓟꓲ ꓬꓲ ꓖꓳ ꓓꓱ ꓡꓰˍ ꓟ ꓮ ꓟꓶ ꓦ ꓐ ꓛꓳꓼ ꓟ ꓙꓳˍ ꓡꓳ꓿ ꓮ ꓡꓲꓳ ꓐꓰ ꓠꓬ ꓪꓴ-ꓢ ꓬꓲ ꓟꓽ ꓐ ꓡ ꓟ ꓮꓸ ꓫꓵ ꓟꓲ ꓟꓽ ꓙꓳ ꓐꓯˍ ꓡꓳ꓿ ꓖꓳ ꓕꓯ ꓟ-ꓡꓲ ꓡꓰ ꓥꓪ ꓠꓬ ꓢꓲ ꓒꓽ ꓛꓳ ꓟ ꓥꓳ꓿ ꓠꓴ ꓐꓯˍ ꓟ ꓡꓰ ꓐꓰ ꓥꓪ ꓖꓳ ꓓꓱ ꓗꓪ ꓒꓬꓱꓼ ꓡ ꓝꓲ ꓐꓯ ꓖꓶˍ ꓡꓳ꓿ ꓖꓳ ꓕꓯ ꓟꓴꓽ ꓗꓪ ꓝꓲ ꓓꓴ ꓠꓬ ꓬꓲ ꓔꓯ ꓐꓰ ꓙꓰ ꓗꓷꓳ꓿ ꓮ ꓟꓶ ꓣꓳ ꓗ ꓟ ꓠꓬ ꓪꓴ-ꓢ ꓓꓳ ꓫꓵ ꓓꓴ ꓗꓪ ꓐꓰ ꓥ ꓡꓳ꓿